ꓕꓲ ꓠꓬꓲ ꓡꓰ ꓕꓲ ꓠꓬꓲ ꓮ ꓪꓰ ꓬꓰ ꓡꓲ ꓢꓴ ꓢ ꓪꓰ ꓢꓲ ꓔꓯ ꓠ ꓠꓹ ꓘꓳ ꓣꓴ ꓢꓯꓼ ꓖꓶ ꓔꓬ ꓟ ꓠꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓝꓮꓲ ꓕꓲ ꓧꓶ ꓮꓽ ꓘꓶꓸ ꓐꓳˍ ꓟ ꓕꓲ ꓦꓲ ꓡ ꓞꓳ ꓟꓸ ꓟꓲ ꓗꓪ ꓐꓰ ꓢꓷꓸ ꓙ ꓟꓳ ꓙ ꓩꓴ ꓡ ꓥꓳ꓿ ꓧꓶꓸ ꓕꓯ ꓗꓪ ꓮꓽ ꓘꓶꓸ ꓗꓪ ꓛꓲ ꓐꓳˍ ꓟ ꓕꓲ ꓦꓲ ꓡ ꓞꓳ ꓕꓲ ꓦꓲ ꓕꓲ ꓦꓲ ꓙꓳˍ ꓡꓳ꓿ ꓬꓲ ꓪꓽ ꓤ ꓠꓴ ꓤ ꓐꓴ ꓔꓯ ꓥ ꓟꓲ ꓣꓱꓽ ꓬꓰˍ ꓟ ꓮꓽ ꓙꓵ ꓪꓴꓻ ꓖꓶ꓿ ꓬꓲ ꓪꓽ ꓠꓯꓸꓼ ꓗꓪ ꓕꓲ ꓠꓶ ꓡꓲ ꓟꓽ ꓫꓸ ꓡꓰ ꓝꓲ ꓠꓽ ꓠꓬꓲ ꓝꓲˍ ꓡꓳ꓿ ꓬꓲ ꓪꓽ ꓕꓲ ꓦꓲ ꓢꓴ ꓠꓬ ꓕꓲ ꓠꓬꓲ ꓡꓰ ꓕꓲ ꓠꓬꓲ ꓗꓸ ꓗꓸ ꓛꓲ ꓛꓲ ꓐꓰ ꓠꓬꓹ ꓢꓲ ꓦꓬꓼ ꓠꓬꓲ ꓗꓳꓹ ꓔꓬ ꓡꓳ꓿ ꓖꓳ ꓡꓱ ꓐꓯ ꓥ ꓟꓲ ꓮꓸ ꓐꓽ ꓮꓸ ꓟ ꓠꓬꓲ ꓫꓵꓸ ꓠꓬ ꓮꓸ ꓟꓲ ꓮꓸ ꓐꓲ ꓐꓴ ꓔꓯ ꓫꓸ ꓪ ꓟꓸ ꓓꓴ ꓥ ꓟꓲ ꓟꓽ ꓙꓳ꓾ ꓙꓲꓽ ꓚꓱꓹ ꓠꓯꓸꓼ ꓗꓪ ꓥ ꓟꓲ ꓟꓽ ꓧꓳꓽ꓾ ꓙꓲˍ ꓟ ꓚꓱꓹ ꓔꓯ ꓥ ꓟꓲ ꓟꓽ ꓟꓸ ꓖꓴ ꓡꓲ ꓠꓬꓹ ꓔ ꓡꓳ꓿ ꓬꓲ ꓒꓽ ꓬꓲ ꓟ ꓡꓰ ꓬꓲ ꓤ ꓬꓲ ꓠꓱ ꓔꓯ ꓮ ꓡꓲ ꓐꓯˍ ꓐꓯ ꓠꓬ ꓥꓪ ꓤ ꓟꓶ ꓥꓪ ꓤ ꓪꓴꓽ ꓮꓽ ꓘꓶꓸ ꓗꓪ ꓛꓲ ꓡꓳ ꓐꓬ ꓐꓰ ꓕꓱ ꓟ ꓔꓯ ꓡꓰ ꓐꓯ ꓢꓲ ꓕꓲ ꓠꓬꓲ ꓡꓰ ꓕꓲ ꓠꓬꓲ ꓜꓽ ꓓꓴ ꓗꓪꓽ ꓓꓴ ꓟꓽ ꓫꓸ ꓟꓽ ꓟꓶ ꓢꓰꓼ ꓔꓬ ꓝꓲˍ ꓥ꓿ ꓳꓸ ꓟ ꓡꓰ ꓐꓰ ꓢꓴ ꓗꓷ ꓠꓬꓲ ꓢꓰꓼ ꓡꓰ ꓧꓳ ꓕꓲ ꓥ ꓟꓲ ꓬꓲ ꓤ ꓬꓲ ꓠꓱ ꓪꓴꓻ ꓥꓪ ꓡ ꓐꓰ ꓡꓰ ꓠꓲꓸ ꓑꓸ ꓢꓴ ꓔꓯ ꓢꓲ ꓠꓴ ꓪꓽ ꓥꓪ ꓐꓰ ꓖꓳ ꓡꓱ ꓐꓯˍ ꓡꓳ꓿ ꓠꓱꓸ ꓐꓯꓼ ꓢꓴ ꓤ ꓠꓴ ꓠꓬ ꓮꓽ ꓘꓶꓸ ꓗꓪ ꓛꓲ ꓫꓸ ꓔ ꓟ ꓪꓴꓸ ꓠꓬꓲ ꓮꓸ ꓫꓵ ꓥ ꓟꓲ ꓐꓯ ꓟꓽ ꓑꓶꓸ꓿ ꓗꓳ ꓟ ꓡꓰ ꓐꓰ ꓤ ꓠꓴ ꓤ ꓪꓴꓽ ꓔꓯ ꓥꓪ ꓟ ꓗꓪ ꓥ ꓟꓲ ꓠꓴ ꓥꓳꓽ ꓡꓰꓳ ꓐꓰ ꓟꓽ ꓐꓯ ꓬꓲ ꓪꓽ ꓠꓲꓹ ꓟ ꓔꓯ ꓓꓰꓽ ꓗꓽ ꓢꓲ ꓠꓬꓲ ꓬꓲ ꓒꓽ ꓬꓲ ꓟꓽ ꓪꓴꓽ ꓥ ꓟꓲ ꓕꓱ ꓡꓱ ꓢꓰꓼ ꓔꓬ ꓥ꓿ ꓕꓲ ꓠꓬꓲ ꓡꓳꓼ ꓬꓰ ꓕꓲ ꓠꓬ ꓚꓳ ꓢꓳ ꓙꓲ ꓛꓲ ꓡ ꓪ꓿ ꓖꓳ ꓕꓯ ꓬꓲ ꓒꓽ ꓬꓲ ꓟꓽ ꓡꓰ ꓮ ꓡꓲ ꓐꓯˍ ꓐꓯ ꓠꓬ ꓥꓪ ꓤ ꓟꓶ ꓤ ꓪꓴꓽ ꓠꓴ ꓪꓽ ꓕꓶꓻ ꓢꓳ ꓟꓽ ꓛꓵ ꓮ ꓡꓲ ꓔ ꓠꓲ ꓥ ꓐꓯ ꓠꓬ ꓮ ꓐꓽ ꓪꓴꓸ ꓠꓽ ꓮꓽ ꓘꓶꓸ ꓗꓪ ꓛꓲ ꓡꓳ ꓑꓸ ꓟ ꓪꓴꓸ ꓠꓬꓲ ꓠꓴ ꓪꓽ ꓠꓽ ꓕꓲ ꓥ ꓟꓲ ꓢꓳ ꓟꓽ ꓛꓵ꓿ ꓮ ꓐꓽ ꓪꓴꓸ ꓠꓯꓸꓼ ꓗꓪ ꓙꓳˍ ꓟ ꓒꓴ ꓫꓵ ꓕꓱ ꓟ ꓠꓬ ꓕꓲ ꓞꓲꓼ ꓡꓱꓸꓼ ꓙ ꓗꓴ ꓟꓽ ꓓ ꓐꓰ ꓖꓳ ꓡꓱ ꓐꓯ ꓢꓲ ꓬꓲ ꓤ ꓬꓲ ꓠꓱ ꓔꓯ ꓕꓶꓻ ꓟꓽ ꓢꓳ ꓠꓬꓲ ꓝꓲˍ ꓡꓳ꓿ ꓢꓴ ꓤ ꓢꓴ ꓠꓱ ꓐꓴ ꓕꓶꓻ ꓢꓪꓸ ꓟ ꓕꓲ ꓙꓵꓹ ꓗꓪ ꓬꓲ ꓪꓽ ꓬꓲ ꓤ ꓬꓲ ꓠꓱ ꓐꓴ ꓔꓯ ꓠꓬ ꓕꓶꓻ ꓟꓽ ꓢꓳ ꓝꓲ ꓦꓲ ꓘꓴꓽ ꓗꓪ ꓔꓬ ꓐꓲ ꓐꓲˍ ꓡꓰ ꓠꓬꓲ ꓝꓲˍ ꓡꓳ꓿ ꓕꓲ ꓠꓬꓲ ꓡꓳꓼ ꓬꓰ ꓕꓯ ꓬꓲ ꓒꓽ ꓠꓬ ꓮꓽ ꓘꓶꓸ ꓗꓪ ꓛꓲ ꓠꓻ ꓡ ꓢꓲ ꓠꓬꓲ ꓬꓲ ꓒꓽ ꓐꓱ ꓶ ꓠꓯ ꓞꓲꓼ ꓫꓸ ꓠꓹ ꓟ ꓒꓴ ꓥ ꓟꓲ ꓮ ꓟꓬꓹ ꓗꓪ ꓛꓲ ꓖꓴ ꓡꓰ ꓪ꓿ ꓖꓴ ꓡꓰ ꓐꓯ ꓥ ꓟꓲ ꓒꓴ ꓠꓬꓲ ꓮ ꓟꓬꓹ ꓗꓪ ꓛꓲ ꓖꓴ ꓡꓰ ꓬꓲ ꓒꓽ ꓠꓬꓲ ꓟꓽ ꓓ ꓡ ꓕꓲ ꓡꓰ ꓗꓷ ꓡꓰ ꓪ꓿ ꓕꓲ ꓠꓬꓲ ꓛꓲ ꓡ ꓠꓬ ꓬꓲ ꓒꓽ ꓠꓬ ꓦꓬꓼ ꓠꓬꓲ ꓖꓴ ꓡꓰ ꓪ꓿ ꓪꓴꓸ ꓕꓽ ꓢꓷ ꓬꓲ ꓟ ꓠꓬ ꓮꓽ ꓘꓶꓸ ꓗꓪ ꓛꓲ ꓓꓴꓽ ꓙꓽ ꓛꓲ ꓡꓰ ꓪ꓿ ꓮ ꓟꓶ ꓠꓽ ꓥꓪ ꓦꓲ ꓢꓲ ꓒꓽ ꓥ ꓟꓲ ꓫꓵꓻ ꓪ꓿ ꓒꓴ ꓥ ꓟꓲ ꓟꓽ ꓙꓳ ꓡꓰ ꓪ꓿ ꓥꓪ ꓫꓵꓻ ꓐꓯ ꓠꓽ ꓥꓪ ꓤ ꓥꓪ ꓠꓱ ꓔꓯ ꓮ ꓡꓲ ꓢꓲ ꓟꓲ ꓠꓯ ꓗꓪ ꓢꓯꓸ ꓔꓬ ꓡ ꓥ ꓢꓷ ꓐꓯ ꓢꓲ ꓬꓲ ꓠꓬ ꓮꓽ ꓘꓶꓸ ꓗꓪ ꓛꓲ ꓙꓽ ꓟꓶ ꓢꓲ ꓥꓶ ꓔꓬ ꓡꓳ꓿ ꓧꓶꓸ ꓕꓯ ꓗꓪ ꓥꓪ ꓤ ꓥꓪ ꓠꓱ ꓐꓴ ꓔꓯ ꓟꓲ ꓠꓯ ꓢꓷꓸ ꓠꓲꓹ ꓢꓳ ꓝꓲ ꓐꓯ ꓠꓽ ꓥꓪ ꓥ ꓟꓲ ꓕꓲ ꓟꓬ ꓗꓪ ꓛꓲ ꓟꓽ ꓫꓸ ꓓꓳ꓿ ꓗꓳ ꓡꓳ ꓡ ꓟ ꓦꓲ ꓠꓬꓲ ꓗꓪ ꓥꓪ ꓤ ꓥꓪ ꓠꓴ ꓐꓴ ꓔꓯ ꓢꓷꓸ ꓠꓲꓹ ꓟ ꓢꓳ ꓡꓰ ꓝꓲ ꓓꓴ ꓟ ꓠꓽ ꓥꓪ ꓠꓴ ꓮꓽ ꓘꓶꓸ ꓥꓳ ꓡꓰꓳ ꓐꓰ ꓗꓴ ꓡꓰ ꓐꓯ ꓢꓲ ꓬꓲ ꓟꓽ ꓥꓯ ꓕꓲ ꓠꓬꓲ ꓡꓰ ꓕꓲ ꓠꓬꓲ ꓥꓶ ꓔꓬ ꓡꓳ꓿ ꓕꓲ ꓟ ꓡꓰ ꓐꓰ ꓧꓶꓸ ꓕꓯ ꓗꓪ ꓬꓲ ꓒ ꓬꓲ ꓟ ꓐꓴ ꓡꓰ ꓟꓽ ꓟ ꓗꓷ ꓟꓽ ꓪꓴꓸ ꓠꓬꓲ ꓬꓲ ꓤ ꓬꓲ ꓠꓴ ꓐꓴ ꓐꓯ ꓡ ꓥ ꓟꓲ ꓮꓸ ꓫꓵ ꓬꓲ ꓟꓽ ꓗꓴ ꓬꓲ ꓟꓶ ꓗꓪ ꓠꓬ ꓓꓲ ꓤ ꓢꓴ ꓗꓷ ꓡꓰ ꓪ꓿ ꓠꓬꓲ ꓠꓹ ꓟ ꓮ ꓑ ꓟ ꓬꓲ ꓤ ꓠꓬꓲ ꓤ ꓐꓴ ꓣꓳ ꓠꓬꓲꓸ ꓠꓬꓲ ꓟꓸ ꓟꓲ ꓕꓱ ꓟ ꓗꓪ ꓚꓳ ꓠꓲ ꓚꓳ ꓙꓲ ꓖꓶ ꓠꓲꓹ ꓫꓵˍ ꓟ ꓠꓬ ꓣꓳ ꓠꓯꓸꓼ ꓗꓪ ꓮ ꓟꓬ ꓗꓪ ꓛꓲ ꓒꓴ ꓫꓵ ꓙꓳˍ꓾ ꓮ ꓟꓬ ꓗꓪ ꓛꓲ ꓔꓬ ꓢ ꓡ ꓐꓰ ꓠꓲ ꓠꓲ ꓣꓳ ꓤ ꓣꓳ ꓠꓱ ꓐꓴ ꓔꓯ ꓠꓽ ꓙꓵꓻ ꓠꓲꓹ ꓚꓱꓹ ꓠꓯꓸꓼ ꓗꓪ ꓟꓸ ꓖꓶ ꓠꓽ ꓔ꓾ ꓙꓲˍ ꓟ ꓚꓱꓹ ꓠꓯꓸꓼ ꓗꓪ ꓧꓳꓽ ꓣꓳ ꓗꓴ ꓠꓽ ꓔ꓾ ꓞꓳ ꓔꓯ ꓠꓲꓹ ꓠꓴ ꓗꓴˍ ꓟ ꓞꓳ ꓔꓯ ꓫꓸ ꓠꓬꓲ ꓚ ꓗꓴ ꓔ ꓟ ꓠꓴ ꓠꓲꓹ ꓙꓳˍ ꓠꓹ ꓟ ꓐꓱ ꓶ ꓠꓽ ꓣꓳ ꓮ ꓐꓽ ꓟꓽ ꓪꓴꓽ ꓟꓸ ꓠꓽ ꓔ ꓟ ꓥ ꓡꓳ꓿ ꓮ ꓟꓬ ꓗꓪ ꓛꓲ ꓠꓴ ꓠꓯꓸꓼ ꓗꓪ ꓔꓬ ꓢ ꓙꓳ ꓢ ꓡ ꓐꓰ ꓡꓰ ꓠꓲ ꓞꓲꓼ ꓣꓳˍ ꓟ ꓕꓲ ꓙꓵꓹ ꓗꓪ ꓟꓲ ꓠꓯ ꓢꓷꓸ ꓠꓲꓹ ꓢꓪꓸ ꓕꓯ ꓟꓲ ꓠꓯ ꓢꓷꓸ ꓠꓲꓹ ꓢꓳ ꓝꓲ꓿ ꓠꓴ ꓠꓯꓸꓼ ꓗꓪ ꓙꓳˍ ꓟ ꓐꓳˍ ꓟ ꓕꓱ ꓟ ꓠꓽ ꓕꓲ ꓑꓹ ꓤ ꓡꓰ ꓥ ꓡꓳ꓿ ꓬꓲ ꓠꓹ ꓟ ꓮ ꓐꓽ ꓟ ꓬꓲꓼ ꓤ ꓠꓬꓲ ꓤ ꓐꓴ ꓠꓴ ꓠꓯꓸꓼ ꓗꓪ ꓙꓳˍ ꓐꓰ ꓢꓲ ꓠꓬꓲ ꓤ ꓠꓴ ꓐꓴ ꓔꓯ ꓢꓷꓸ ꓠꓲꓹ ꓟ ꓢꓳ ꓕꓽ ꓬꓲ ꓝꓲ꓿ ꓣꓳ ꓠꓯꓸꓼ ꓗꓪ ꓙꓳˍ ꓟ ꓒꓴ ꓫꓵ ꓕꓱ ꓟ ꓠꓬ ꓮ ꓟꓶ ꓠꓬ ꓙꓳˍ ꓡ ꓐꓰ ꓡꓰ ꓡ ꓠꓹ ꓟ ꓙꓵꓻ ꓠꓯꓸꓼ ꓗꓪ ꓐꓬ ꓡꓰ ꓡꓳ ꓫꓵꓽ ꓥ ꓟꓲ ꓙꓳˍ ꓡꓳ꓿ ꓖꓳ ꓕꓯ ꓣꓳ ꓤ ꓣꓳ ꓠꓱ ꓐꓴ ꓠꓽ ꓮ ꓡꓲ ꓢꓯꓸ ꓔꓬ ꓝꓲ ꓐꓯ꓿ ꓣꓳ ꓮ ꓐꓽ ꓟ ꓣꓱꓽ ꓢꓴ ꓪꓰ ꓮꓽ ꓘꓶꓸ ꓗꓪ ꓛꓲ ꓙ ꓟꓳ ꓠ ꓔ ꓟ ꓥ ꓡꓳ꓿ ꓣꓳ ꓤ ꓣꓳ ꓠꓱ ꓐꓴ ꓔꓯ ꓟꓲ ꓠꓯ ꓢꓷꓸ ꓠꓲꓹ ꓢꓳ ꓝꓲ ꓐꓯ ꓟꓽ ꓓ ꓠꓬꓲ ꓟ ꓙꓵꓻ ꓠꓲꓹ ꓚꓱꓹ ꓠꓯꓸꓼ ꓗꓪ ꓧꓳꓽ ꓣꓳ ꓗꓴ ꓔ ꓠꓬꓲ ꓮꓽ ꓘꓶꓸ ꓗꓪ ꓛꓲ ꓓꓻ ꓟ ꓥ ꓡꓳ꓿ ꓤ ꓠꓴ ꓤ ꓐꓴ ꓔꓯ ꓟꓲ ꓠꓯ ꓢꓷꓸ ꓠꓲꓹ ꓢꓳ ꓝꓲ ꓙꓽ ꓟ ꓚꓱꓹ ꓠꓯꓸꓼ ꓗꓪ ꓧꓳꓽ ꓣꓳ ꓗꓴ꓾ ꓙꓽ ꓟ ꓚꓱꓹ ꓠꓯꓸꓼ ꓗꓪ ꓛꓳ ꓫꓵꓽ ꓡ ꓠꓹ ꓟ ꓙꓵꓻ ꓠꓲꓹ ꓚꓱꓹ ꓗꓪ ꓥ ꓟꓲ ꓧꓳꓽ ꓣꓳ ꓢꓲ ꓠꓬꓲ ꓮ ꓐꓽ ꓮ ꓟ ꓠꓴ ꓠꓲꓹ ꓕꓱ ꓟ ꓬꓲ ꓪꓽ ꓔꓯ ꓖꓶ ꓪ ꓡꓰ ꓝꓲ꓿ ꓙꓽ ꓟ ꓚꓱꓹ ꓠꓯꓸꓼ ꓗꓪ ꓛꓳ ꓫꓵꓽ ꓐ ꓠꓹ ꓟ ꓢꓯꓼ ꓕꓴ ꓙꓲ ꓓꓴ ꓬꓰ ꓡꓯ꓿ ꓮꓽ ꓙꓵ ꓢꓴ ꓧꓪ ꓧꓪ ꓔꓬ꓿